RVA ꓡꓲ ꓢꓴ ꓢꓯꓼ ꓔꓯ ꓠꓸ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐꓽ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ 177 ꓠꓬꓲ 2021 ꓘꓳꓼ ꓗꓪ ꓪꓴꓸ ꓠꓹ ꓟ ꓢꓲꓽ ꓫꓬ ꯊꓳ ꓶ ꓠꓬ ꓬꓳ-ꓦ ꯊꓳ ꓶ 1 ꓕꓱ 35 ꓝꓲꓸ ꓗꓪ ꓐꓰ 42 ꓝꓲꓸ ꓗꓪ ꓛꓲ ꓪꓴꓸ ꓢꓲꓽ ꓥꓴ꓿ ꓗꓸ ꓠꓯꓸ ꓕꓲ ꓠꓬꓲ ꓗꓪ ꓬꓳ-ꓦ ꓠꓬ ꓬꓲ ꓚꓳꓽ ꓒꓯꓹ ꓠꓬꓲꓽ ꓣꓳˍ ꓐꓰ ꓦꓰꓼ ꓞꓹ ꓕꓯ ꓬꓰ-ꓢꓴ ꓙ ꓖꓴ ꓫꓱꓽ ꓗꓳꓸ ꓙꓰˍ ꓟ ꓔꓯ ꓡꓳꓸ ꓟꓳˍ ꓠꓬꓲ ꓠꓬꓲ ꓠꓹ ꓪꓴ-ꓢ ꓬꓲ ꓮ ꓣꓳ ꓤ ꓐꓯˍ ꓡꓳ꓿ ꓬꓲ ꓐꓯˍ ꓟ ꓔꓯ ꓚꓳꓽ ꓒꓯꓹ ꓖꓳ ꓠꓬꓲꓽ ꓣꓳ ꓑ ꓙꓽ ꓗꓷˍ ꓠꓬꓲ ꓬꓰ-ꓢꓴ ꓔꓯ ꓛꓳ ꓙꓰˍ ꓡꓳ꓿ ꓬꓰ-ꓢꓴ ꓔꓲ ꓒꓳꓹ ꓢꓲ ꓬꓲ ꓪꓽ ꓛꓳ ꓡ ꓟ ꓔꓯ ꓟꓳꓻ ꓗꓷˍ ꓠꓬꓲ ꓠꓴ ꓪꓽ ꓮꓸ ꓫꓵ ꓧꓪꓸ ꓡ ꓐꓯˍ ꓡꓳ꓿ ꓖꓳ ꓕꓯ ꓬꓲ ꓪꓽ ꓡꓰ ꓟꓸ ꓒꓽꓳ ꓠꓴ ꓔꓬ ꓖꓴ ꓮ ꓡꓲ ꓗꓪ ꓥ ꓡ ꓐꓰ ꓠꓽ ꓠꓬꓲˍ ꓡꓳ꓿ ꓬꓲ ꓡꓲꓽ ꓬꓲ ꓪꓽ ꓔꓯ ꓡꓯ ꓖꓳ ꓡꓱ ꓠꓬꓲ ꓠꓴ ꓪꓽ ꓢꓷꓸ ꓡꓰˍ ꓥꓳ ꓐꓯ ꓖꓶ ꓗꓷˍ ꓠꓬꓲ ꓬꓲ ꓪꓽ ꓡ ꓢꓲ ꓬꓲ ꓔꓬ ꓖꓴ ꓟꓳꓻˍ ꓡꓳ꓿ ꓖꓳ ꓕꓲ ꓠꓬꓲ ꓬꓲ ꓪꓽ ꓠꓬ ꓬꓰ-ꓢꓴ ꓐꓲ ꓕꓲ ꓪꓺꓼ ꓔꓬ ꓡꓳ꓿ ꓖꓳ ꓕꓯ ꓠꓬ ꓟꓶꓽ ꓘꓶꓼ ꓡꓲ ꓙꓵꓹ ꓛꓲ ꓥ ꓡꓳ꓿ ꓬꓳ-ꓦ ꓐꓯˍ ꓟ ꓑ ꓙꓽ ꓗꓷ ꓢꓲ ꓬꓰ-ꓢꓴ ꓔꓯ ꓛꓳ ꓙꓰˍ ꓟ ꓖꓳ ꓠꓬꓲꓽ ꓣꓳ ꓗꓪ ꓟ ꓕꓲ ꓣꓳ ꓠꓬ ꓢꓲ-ꓟꓳ ꓑꓲ-ꓕꓱ ꓬꓲ ꓠꓬꓲ ꓤ ꓮꓯ-ꓓꓲ-ꓣꓴ ꓥ ꓡꓳ꓿ ꓬꓲ ꓠꓬ ꓬꓲ ꓮꓸ ꓬꓲ ꓢꓲ-ꓟꓳ ꓔꓯ ꓧꓶꓸ ꓕꓯ ꓧꓪ ꓟꓶ ꓢꓲ ꓬꓲ ꓔꓯ ꓥꓪꓸ ꓠꓴꓽ ꓠꓽ ꓟꓲꓽ-ꓢ-ꓬ ꓔꓯ ꓧꓪ ꓟꓶ ꓡꓰꓳ ꓐꓯ ꓖꓶˍ ꓡꓳ꓿ ꓟꓲꓽ-ꓢ-ꓬ ꓐꓯˍ ꓟ ꓠꓬ ꓙꓲ-ꓢꓴ ꓐꓯˍ ꓟ ꓥ ꓡꓳ꓿ ꓬꓲ ꓡꓲꓽ ꓬꓲ ꓮꓸ ꓬꓲ ꓢꓲ-ꓟꓴ ꓔꓯ ꓬꓰ-ꓢꓴ ꓔꓬ ꓗꓪ ꓧꓳꓽ ꓡ ꓡꓳ꓿ ꓬꓰ-ꓢꓴ ꓠꓬ ꓬꓲ ꓔꓯ ꓡꓳꓸ ꓔ ꓢꓲ ꓠꓴ ꓠꓬ ꓬꓳ-ꓦ ꓮ ꓐꓲ ꓢꓲ-ꓟꓴ ꓥ ꓡꓳ꓿ ꓠꓴ ꓔꓯ ꓠꓬ ꓗꓶꓸ ꓒ ꓟꓲ ꓖꓶˍ ꓥꓳ ꓐꓯˍ ꓡꓳ꓿ ꓗꓶꓸ ꓒ ꓐꓯˍ ꓟ ꓠꓬ ꓒꓲ-ꓕꓱ ꓐꓯˍ ꓟ ꓥ ꓡꓳ꓿ ꓮ ꓟꓶ ꓪꓴꓽ ꓗꓷˍ ꓟ ꓠꓬ ꓪꓴ-ꓢ ꓬꓲ ꓶꓼ ꓓꓳ ꓫꓵꓹ ꓓꓳ ꓗꓪ ꓐꓰ ꓥ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿